RVA ꓡꓲ-ꓢꓴ ꓢꓯꓼ ꓔꓯ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓞꓳ ꓧꓪꓸ ꓧꓪ ꓥ ꓡ꓿ ꓕꓱ ꓕꓲ ꓙꓵꓹ ꓡꓲꓽ ꓒꓲꓼ ꓐꓰ ꓫꓸ ꓕꓱ ꓟ ꓙꓲꓽ ꓗꓪ ꓠꓬ ꓘꓴ ꓜꓲ ꓞꓳ ꓡꓰ ꓟꓸ ꓖꓶ ꓡ ꓟ ꓡꓲꓽ ꓒꓲꓼ ꓬꓲ ꓟꓸ ꓟꓲ ꓔꓯ ꓣꓳ ꓢ ꓢꓷ ꓢꓳ ꓓꓴ ꓬꓰ ꓡꓯ꓿ ꓠꓬꓲꓽ ꓧꓪꓹ ꓕꓲ ꓧꓪꓹ ꓟ ꓪ-ꓔꓲ-ꓗꓷ ꓖꓪ ꓙꓰ ꓜꓲꓼ ꓓꓴ ꓠ ꓐꓽ 53 ꓗꓪ ꓠꓬ ꓡꓲꓽ ꓒꓲꓼ ꓚꓱꓹ ꓔꓯ ꓟꓳꓸ ꓕꓱ ꓡꓱ ꓐꓯ ꓔ ꓟ ꓙꓳˍ ꓐꓷ꓿ ꓕꓲ ꓞꓳ ꓤ ꓕꓲ ꓣꓳ ꓧꓪꓽ ꓘꓳ ꓓꓱꓽˍ ꓐꓰ ꓠꓲꓹ ꓟ ꓓꓵꓽ ꓙꓽˍ ꓟ ꓔꓯ ꓟꓳꓸ ꓟꓬꓽ ꓠꓬꓲ ꓐꓶꓸ ꓠꓬꓲ ꓐꓲ ꓜꓲꓼ ꓡꓰ ꓠ ꓪꓴꓽ ꓡ ꓟꓴ ꓡ ꓝꓲˍ ꓟ ꓚꓱꓹ ꓥ ꓔ ꓑꓳꓸ ꓔꓯ ꓡꓲꓽ ꓒꓲꓼ ꓐꓯˍ ꓟ ꓥ ꓡꓳ ꓐꓰ ꓕꓱ ꓡꓱ ꓐꓯ ꓔ ꓡꓳ꓿ ꓠꓬꓲꓽ ꓫꓵꓽ ꓕꓲ ꓫꓵꓽ ꓟꓲ ꓠꓯ ꓕꓱ ꓟ ꓔꓯ ꓡꓳꓸ ꓐꓲ ꓠ ꓮꓽ ꓘꓶꓸ ꓙꓰ ꓠ ꓡꓳꓸ ꓙ ꓑꓳꓽ ꓙ ꓗ ꓕꓸ ꓙˍ ꓟ ꓠꓯꓸꓼ ꓗꓪ ꓢꓯꓼ ꓕꓵꓼ ꓐ ꓡ ꓠꓹ ꓟ ꓐꓱ ꓶ ꓢꓳ ꓣꓳˍ ꓟ ꓟꓬꓱꓽ ꓚꓱꓹ ꓥ ꓔ ꓑꓳꓸ ꓔꓯ ꓐꓯˍ ꓟ ꓥ ꓐꓷ꓿ ꓢ ꓫꓵꓽ ꓕꓲ ꓫꓵꓽ ꓟꓲ ꓠꓯ ꓞꓳ ꓤ ꓐꓯˍ ꓟ ꓠꓯꓸꓼ ꓗꓪ ꓟꓬꓽ ꓠꓬꓲ ꓐꓲ ꓜꓲꓼ ꓡꓰ ꓠꓹ ꓟ ꓐꓱ ꓶ ꓬꓲ ꓜꓴꓻ ꓬꓲ ꓟꓯꓼ ꓔꓶꓸˍ ꓟ ꓕꓲ ꓦꓲ ꓡ ꓞꓳ ꓔꓶꓸˍ ꓟ ꓘꓹ ꓖꓴꓽ ꓡꓳ ꓛꓳꓽ ꓞꓳ ꓘꓹ ꓕꓱ ꓡꓱ ꓔꓶ ꓢꓲ ꓠꓬꓲ ꓚꓲꓸ ꓛꓬ ꓡꓲꓽ ꓒꓲꓼ ꓐꓰ ꓛꓳ ꓚꓱꓹ ꓔꓯ ꓟꓬꓽ ꓠꓬꓲ ꓛꓳ ꓫꓱꓽ ꓐ ꓡ ꓠꓹ ꓟ ꓢꓯꓼ ꓕꓵꓼˍ ꓟ ꓔꓯ ꓐꓯˍ ꓟ ꓥ ꓐꓷ꓿ ꓡꓲ ꓫꓵꓽ ꓕꓲ ꓫꓵꓽ ꓚꓲꓸ ꓛꓬ ꓞꓲꓼ ꓐꓰ ꓞꓳ ꓫꓵꓽ ꓞꓳ ꓙꓬ ꓮꓽ ꓙꓵ ꓐꓱ ꓶ ꓕꓲ ꓦꓲ ꓡ ꓞꓳ ꓮ ꓡꓲ ꓐꓰ ꓒꓬꓱꓼ ꓡ ꓠꓹ ꓟ ꓐꓱ ꓶ ꓪꓴꓽ ꓡ ꓟꓴ ꓡ ꓠ ꓪ ꓙꓲꓽ ꓪꓽ ꓐꓱ ꓶ ꓟꓬꓱꓽ ꓬꓰˍ ꓟ ꓠꓯꓸꓼ ꓗꓪ ꓦ ꓕꓲ ꓒꓳꓹ ꓔꓲ ꓢꓲ ꓔꓳꓹ ꓜꓳꓽˍ ꓟ ꓚꓲꓸ ꓛꓬ ꓒꓬꓱꓼ ꓠꓲꓹ ꓫꓵˍ ꓟ ꓐꓱ ꓶ ꓬꓲ ꓙꓲꓹ ꓖꓶˍ ꓟ ꓝꓸ ꓡꓯꓽ ꓧꓳꓽˍ ꓟ ꓡꓳꓸ ꓙ ꓑꓳꓽ ꓙ ꓗ ꓕꓸ ꓙ ꓖꓶˍ ꓟ ꓮꓽ ꓙꓵ ꓔꓯ ꓡꓲꓽ ꓒꓲꓼ ꓐꓯˍ ꓟ ꓥ ꓪ ꓐꓰ ꓕꓱ ꓡꓱ ꓐꓯ ꓔ ꓡꓳ꓿ ꓪ-ꓔꓲ-ꓗꓷ ꓗꓪ ꓙꓱ ꓜꓲꓼ ꓓꓴ ꓗꓪ ꓠꓬ ꓡꓲꓽ ꓒꓲꓼ ꓔꓯ ꓡꓲ ꓫꓵꓽ ꓕꓱ ꓡꓰ ꓙꓳˍ ꓡꓳ ꓐꓰ ꓐꓯ ꓟꓸ ꓖꓶˍ ꓡꓳ꓿ ꓬꓲ ꓪꓴꓸ ꓕꓲ ꓫꓵꓽ ꓠꓬ ꓞꓳ ꓤ ꓠꓬ ꓟꓬꓽ ꓠꓬꓲ ꓐꓶꓸ ꓠꓬꓲ ꓐꓲ ꓜꓲꓼˍ ꓟ ꓠꓯꓸꓼ ꓗꓪ ꓕꓲ ꓝꓸ ꓖꓴ ꓕꓲ ꓝꓸ ꓪꓴꓽ ꓡ ꓟꓴ ꓡ ꓠꓹ ꓟ ꓐꓱ ꓶ ꓦ ꓕꓲ ꓒꓳꓹ ꓔꓲ ꓢꓲ ꓗꓪ ꓥ ꓟꓲ ꓧꓪꓽ ꓗꓳꓸ ꓓꓵꓽ ꓕꓲ ꓒꓳꓹ ꓔꓲ ꓢꓲ ꓗꓪ ꓥ ꓟꓲ ꓢꓯꓼ ꓕꓵꓼˍ ꓟ ꓮꓽ ꓙꓵ ꓔꓯ ꓐꓯˍ ꓟ ꓥ ꓐꓷ꓿ ꓕꓱ ꓡꓱ ꓐꓯˍ ꓟ ꓠꓯꓸꓼ ꓗꓪ ꓧꓪꓽ ꓗꓳꓸ ꓓꓵꓽ ꓡꓲꓽ ꓒꓲꓼ ꓙꓽ ꓜꓲꓼ ꓠꓲꓹ ꓢꓷꓸ ꓠꓲꓹ ꓔꓯ ꓟꓳꓸ ꓡꓲꓽ ꓒꓲꓼ ꓠꓲꓹ ꓟ ꓠꓯꓸꓼ ꓗꓪ ꓔꓳꓹ ꓜꓳꓽˍ ꓟ ꓔꓯ ꓟꓳꓸ ꓡꓲꓽ ꓒꓲꓼ ꓕꓱ ꓟ ꓔꓯ ꓪꓴꓸ ꓓꓵ ꓛꓬ ꓔ ꓟ ꓔꓯ ꓡꓳꓸ ꓟꓳˍ ꓡꓳ꓿ ꓠꓬꓲ ꓫꓵꓽ ꓕꓲ ꓫꓵꓽ ꓠꓬ ꓪꓴ-ꓢ ꓡꓰ ꓚꓰꓼ ꓔ ꓟ ꓥ ꓕ ꓑꓳ ꓟꓴꓽ ꓗꓳꓸ ꓓꓵ ꓓꓵ ꓗꓪ ꓙꓳˍ ꓟ ꓮꓽ ꓙꓵ ꓔꓯ ꓞꓳ ꓤ ꓢꓷꓸ ꓠꓲꓹ ꓞꓳ ꓤ ꓢꓯꓼ ꓪꓽ ꓞꓳ ꓤ ꓠꓵꓻ ꓠꓲꓹ ꓗꓪ ꓐꓰ ꓡꓳꓸ ꓙ ꓑꓳꓼ ꓙ ꓗꓽ ꓕ ꓙ ꓢꓲ ꓠꓬꓲ ꓟꓲ ꓠꓯ ꓕꓱ ꓟ ꓔꓯ ꓮꓽ ꓘꓶꓸ ꓗꓹ ꓛꓲ ꓠꓹ ꓙꓳ ꓢ ꓔꓬ ꓢ ꓠꓹ ꓟ ꓐꓱ ꓶ ꓕꓲ ꓝꓸ ꓖꓴ ꓕꓲ ꓝꓸ ꓒꓳꓹ ꓡꓶꓸ ꓔ ꓟ ꓔꓯ ꓐꓯ ꓠꓲꓹ ꓫꓵˍ ꓟ ꓥ ꓐꓷ꓿ ꓖꓳ ꓟ ꓡꓰ ꓟꓽ ꓞꓲ ꓚꓰꓼ ꓢꓴ ꓢꓲ ꓒꓽ ꓠꓬ ꓟꓲ ꓠꓯ ꓕꓱ ꓟ ꓔꓯ ꓟꓲ ꓠꓯ ꓞꓳ ꓤ ꓐꓱ ꓶ ꓚꓰꓼ ꓔ ꓟ ꓥ ꓢꓲ ꓠꓬꓲ ꓕꓱ ꓟ ꓔꓯ ꓙꓳ ꓢ ꓔꓬ ꓢ ꓟ ꓒꓬꓱꓼ ꓡ ꓠꓹ ꓟ ꓐꓱ ꓶ ꓮ ꓕꓯ ꓥ ꓟꓲ ꓡꓳꓸ ꓙ ꓑꓳꓼ ꓙ ꓗꓽ ꓕ ꓙ ꓖꓶ ꓢꓲ ꓠꓬꓲ ꓟꓬꓽ ꓠꓬꓲ ꓙꓲ ꓠ ꓒꓳꓹ ꓡꓶꓸ ꓠꓹ ꓟ ꓐꓰ ꓟꓲ ꓠꓯ ꓕꓱ ꓟ ꓔꓯ ꓙꓲꓽ ꓠꓹ ꓟ ꓐꓱ ꓶ ꓙꓲꓽ ꓪꓽ ꓒ ꓐꓲ ꓖꓶ ꓔ ꓡꓳ ꓐꓰ ꓬꓲ ꓚꓰ ꓬꓲ ꓪꓴꓸ ꓕꓶ 1 ꓕꓱ 28 ꓝꓲꓸ ꓗꓪ ꓕꓱ ꓡꓰ ꓐꓯ ꓔ ꓐꓷ꓿ ꓢ ꓫꓵꓽ ꓕꓲ ꓫꓵꓽ ꓞꓳ ꓤ ꓮꓽ ꓟꓬꓹ ꓐꓱ ꓶ ꓓꓵꓽ ꓙꓽ ꓢꓲ ꓚꓲ ꓛꓬ ꓐꓱ ꓶ ꓓꓰꓽ ꓟꓽ ꓥ꓿ ꓬꓲ ꓜꓴꓻ ꓬꓲ ꓟꓯꓼ ꓐꓱ ꓶ ꓞꓳ ꓤ ꓮꓽ ꓟꓬꓹ ꓐ ꓪ ꓠ ꓬꓲ ꓢꓲ ꓠꓲ ꓬꓲ ꓟ ꓚꓱꓹ ꓥ ꓪ꓿ ꓕꓱ ꓡꓱ ꓬꓲ ꓕꓯ ꓠꓬ ꓙꓲ ꓖꓴ ꓙꓳˍ ꓟ ꓛꓳ ꓚꓱꓹ ꓡꓲꓽ ꓒꓲꓼ ꓗ ꓫꓵ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓡꓲ ꓫꓵꓽ ꓕꓲ ꓫꓵꓽ ꓡꓲꓽ ꓒꓲꓼ ꓐꓯˍ ꓟ ꓠꓬ ꓟꓬꓱꓽ ꓬꓰˍ ꓟ ꓟꓬꓱꓽ ꓮ ꓟꓬ ꓗꓪ ꓛꓲ ꓒꓵꓽˍ ꓟ ꓔꓳꓹ ꓜꓳꓽˍ ꓟ ꓮ ꓟꓬ ꓗꓪ ꓛꓲ ꓒꓵꓽˍ ꓟ ꓦ ꓕꓲ ꓒꓳꓹ ꓔꓯ ꓢꓲ ꓮ ꓟꓬ ꓗꓪ ꓛꓲ ꓒꓵꓽˍ ꓟ ꓙꓽ ꓜꓲꓼ ꓠꓲꓹ ꓢꓷꓸ ꓠꓲꓹ ꓮ ꓟꓬ ꓗꓪ ꓛꓲ ꓒꓵꓽˍ ꓟ ꓕꓱ ꓟ ꓔꓯ ꓟꓸ ꓖꓶˍ ꓟ ꓕꓱ ꓟ ꓔꓯ ꓐꓳ ꓛꓱ ꓩꓴˍ ꓟ ꓕꓱ ꓟ ꓔꓯ ꓡꓳꓸ ꓙ ꓑꓳꓽ ꓙ ꓗꓽ ꓕ ꓙ ꓖꓶˍ ꓟ ꓔꓯ ꓐꓯ ꓠꓲꓹ ꓫꓵˍ ꓟ ꓥ ꓪ꓿ ꓕꓱ ꓡꓱ ꓬꓲ ꓕꓯ ꓠꓬ ꓫꓵꓻ ꓡ ꓟ ꓤꓶꓻ ꓗꓪ ꓟ ꓤ ꓠꓱ ꓤ ꓐꓴ ꓟꓸ ꓖꓶˍ ꓟ ꓚꓱꓹ ꓥ ꓡꓳ꓿ ꓖꓳ ꓡꓱ ꓬꓲ ꓟ ꓗꓪ ꓐꓰ ꓟꓲ ꓠꓯ ꓞꓳ ꓤ ꓮꓽ ꓙꓵ ꓠꓬ ꓪꓴꓽ ꓡ ꓟꓴ ꓡ ꓠꓹ ꓟ ꓐꓱ ꓶ ꓬꓲꓻ ꓙ ꓔ ꓙ ꓟ ꓔꓯ ꓡꓲꓽ ꓒꓲꓼ ꓐꓰ ꓕꓱ ꓡꓱ ꓐꓯˍ ꓟ ꓥ ꓐꓷ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓧꓪꓹ ꓗꓪ ꓝꓸ ꓢꓷꓸ ꓣꓳꓽ ꓠ ꓠꓽ ꓓꓴ ꓬꓰ ꓡꓯ꓿